ꓮꓽ ꓙꓵ ꓢꓴ ꓧꓪ ꓧꓪ ꓕꓱ ꓕꓲ ꓙꓵꓹ ꓢꓲ ꓫꓬ ꓕꓳ ꓶ ꓗꓪ ꓟ ꓡꓳ ꓒꓱ ꓔꓯ ꓢꓪꓸ ꓟ ꓙꓲꓽ ꓗꓪ ꓠꓬ ꓬꓲ-ꓟ-ꓪꓴ-ꓢꓶ ꓘꓹ ꓚꓱꓹ ꓔꓯ ꓟꓳꓸ ꓣꓳꓽ ꓢꓳ ꓓꓴ ꓬꓰ ꓡꓯ꓿ ꓬꓲ-ꓟ-ꓪꓴ-ꓢꓶ ꓔꓯ ꓠꓬ ꓖꓶ ꓥꓳꓽ ꓗꓪ ꓚꓳ ꓯ-ꓟ-ꓪꓴ-ꓢ ꓐꓯ ꓐꓶ꓾ ꓡ-ꓔꓲ ꓥꓳꓽ ꓗꓪ ꓠꓬ ꓠꓯ ꓯ-ꓟ-ꓪꓴ-ꓢ ꓐꓯ ꓐꓶ꓾ ꓮ-ꓣ-ꓐꓲ ꓥꓳꓽ ꓗꓪ ꓚꓳ ꓠꓯ ꓲ-ꓟ-ꓪꓴ-ꓢ ꓐꓯ ꓐꓶ꓿ ꓕꓱ ꓕꓲ ꓘꓴꓸ ꓗꓪ ꓡꓴꓽ ꓘꓹ ꓕꓶ 24 ꓕꓱ 13 ꓞꓲ ꓗꓪ ꓐꓰ 35 ꓞꓲ ꓗꓪ ꓐꓳ ꓔ ꓟ ꓠꓬ ꓢꓲ ꓒꓽ ꓬꓰ-ꓢꓴ ꓠꓬ ꓫꓬꓹ ꓟ ꓗꓪ ꓐꓰ ꓢꓯꓸ ꓡ ꓗꓯ ꓠꓬ ꓛꓳꓽ ꓒꓯꓹ ꓠꓬꓲꓽ ꓣꓳ ꓐꓰ ꓕꓲ ꓪꓺꓼ ꓬꓲ-ꓟ-ꓪꓴ-ꓢꓶ ꓘꓹ ꓗꓪ ꓙ ꓫꓱꓽ ꓬꓰˍ ꓟ ꓚꓱꓹ ꓕꓱ ꓡꓰ ꓡꓳꓸ ꓟꓳˍ ꓡꓳ꓿ ꓖꓳ ꓡꓱ ꓢꓲ ꓠꓬꓲ ꓚ ꓚꓱꓹ ꓗꓪ ꓢꓲ ꓒꓽ ꓬꓰ-ꓢꓴˍ ꓐꓰ ꓛꓳꓽ ꓒꓯꓹ ꓠꓬꓲꓽ ꓣꓳ ꓠꓬ ꓫꓸ ꓕꓱ ꓡꓱ ꓧꓪꓹ ꓥ ꓟꓲ ꓢꓲ ꓒꓽ ꓬꓰ-ꓢꓴ ꓥ ꓟ ꓟꓽ ꓢꓷ꓿ ꓟꓶꓽ ꓘꓶꓽ ꓗꓪ ꓢꓲ ꓒꓽ ꓬꓰ-ꓢꓴ ꓠꓬ ꓟꓶꓽ ꓘꓶꓽ ꓜ ꓜꓽˍ ꓕꓯ ꓑꓸ ꓑꓸ ꓔꓯ ꓣꓳ ꓢꓷ ꓕꓱ ꓟ ꓠꓬ ꓥꓪ ꓧꓪꓽ꓾ ꓛꓱꓼ ꓡꓱꓼ ꓙꓲ ꓔꓯ ꓣꓳ ꓢꓷ ꓕꓱ ꓟ ꓠꓬ ꓥꓪ ꓫꓵꓽ ꓐꓯ ꓕꓯꓽ ꓢꓲ ꓬꓲ ꓪꓽ ꓠꓬ ꓢꓲ ꓒꓽ ꓬꓰ-ꓢꓴ ꓥ ꓟ ꓔꓯ ꓢꓷꓸ ꓡꓰˍ ꓟ ꓛꓱꓽ ꓐꓳ ꓔ ꓟ ꓥ ꓡꓳ꓿ ꓖꓳ ꓟ ꓑꓶꓸ ꓓꓴ ꓠꓲ ꓣꓳ ꓬꓲ-ꓟ-ꓪꓴ-ꓢꓶ ꓘꓹ ꓚꓱꓹ ꓔꓯ ꓣꓳ ꓢꓷꓸ ꓔ ꓟ ꓥ ꓡꓳ꓿ ꓖꓳ ꓡꓱ ꓥ ꓟꓲ ꓚ ꓟꓲꓽ ꓗꓪ ꓛꓳꓽ ꓠꓬꓲ ꓠꓬ ꓬꓲ-ꓟ-ꓪꓴ-ꓢꓶ ꓞꓳ ꓘꓹ ꓠꓬ ꓮ ꓡꓲ ꓕꓲ ꓘꓴꓸ ꓗꓪ ꓗꓼ ꓥ ꓟꓽ ꓥ ꓟ ꓟꓽ ꓢꓷꓸ ꓔ ꓐꓷ꓿ ꓕꓱ ꓕꓲ ꓘꓴꓸ ꓗꓪ ꓡꓴꓽ ꓘꓹ ꓕꓶ 24 ꓕꓱ 13 ꓝꓲꓸ ꓗꓪ ꓚꓳ 35 ꓝꓲꓸ ꓗꓪ ꓛꓲ ꓕꓱ ꓕꓲ ꓘꓴꓸ ꓗꓪ ꓡꓴꓽ ꓘꓹ ꓡꓰ ꓐꓳ ꓔ ꓟ ꓠꓯꓸꓼ ꓗꓪ ꓠꓬ 60 ꓢꓲ-ꓔ-ꓓꓲ-ꓬ ꓶˍ ꓥ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓣꓳꓽ ꓡꓲ ꓢꓴ ꓢꓲꓽ ꓫꓬ ꓕꓶꓽ ꓗꓪ ꓠꓬ ꓟꓲ ꓫꓵꓽ ꓕꓷꓹ ꓛꓲ ꓶˍ ꓥ ꓐꓰ ꓕꓱ ꓡꓱ ꓐꓯ ꓔ ꓟ ꓥ ꓐꓷ꓿ ꓗꓲ-ꓡꓳ-ꓟꓲ-ꓔ ꓡꓳꓸ ꓔ 12 ꓕꓷꓹ ꓶˍ ꓥ ꓐꓰ ꓕꓱ ꓡꓱ ꓐꓯ ꓔ ꓟ ꓙꓳ ꓐꓷ꓿ ꓖꓳ ꓕꓲ ꓘꓴꓸ ꓗꓪ ꓛꓳꓽ ꓒꓯꓹ ꓠꓬꓲꓽ ꓣꓳ ꓠꓯꓸꓼ ꓗꓪ ꓘꓽ-ꓡꓲ-ꓳ-ꓒ ꓐꓯ ꓢꓴ ꓟꓽ ꓐꓽ ꓐꓷ꓿ ꓢꓲꓽ ꓫꓬ ꓕꓶꓽ ꓗꓪ ꓠꓬ ꓙꓴ-ꓓꓲ-ꓬ ꓐꓰ ꓖ-ꓡꓲ-ꓡꓰ ꓔꓯ ꓥ ꓟꓲ ꓬꓲ-ꓟ-ꓪꓴ-ꓢꓶ ꓐꓰ ꓕꓱ ꓡꓱ ꓐꓯ ꓔ ꓟ ꓙꓳˍ ꓡꓳ ꓐꓰ ꓕꓱ ꓡꓱ ꓐꓯˍ ꓡꓳ꓿ ꓟꓬꓽ ꓠꓬꓲ ꓐꓶꓸ ꓠꓬ ꓮ ꓟꓶ ꓕꓲ ꓘꓳꓼ ꓗꓪ ꓠꓬ ꓮ ꓙ ꓡꓳ ꓐꓯˍ ꓟ ꓕꓲ ꓔꓶꓸ ꓗꓪ ꓥ ꓡꓰ ꓟꓽ ꓢꓷ ꓐꓰ ꓕꓱ ꓡꓱ ꓐꓯˍ ꓡꓳ꓿ ꓮ ꓡꓲꓳ ꓐꓯ ꓠꓬ ꓖꓳ ꓕꓲ ꓘꓴꓸ ꓗꓪ ꓬꓲ-ꓟ-ꓪꓴ-ꓢꓶ ꓠꓲ-ꓗ-ꓑꓳ-ꓡꓲ-ꓢ ꓐꓯˍ ꓟ ꓕꓲ ꓔꓶꓸ ꓙꓳˍ ꓡꓳ꓿ ꓖꓳ ꓕꓲ ꓔꓶꓸ ꓠꓬ ꓟꓬꓽ ꓠꓬꓲ ꓣꓳꓽ ꓢꓷꓸ ꓔ ꓟ ꓬꓲ-ꓟ-ꓪꓴ-ꓢꓶ ꓥ ꓐꓷˍ ꓥꓳ ꓐꓰ ꓕꓱ ꓡꓱ ꓢꓳꓽ ꓔ ꓟ ꓙꓳˍ ꓡꓳ꓿ ꓮ ꓡꓲꓳ ꓐꓯ ꓠꓬ ꓕꓱ ꓕꓲ ꓔꓶꓸ ꓠꓬ ꓙꓱ-ꓣꓴ-ꓢ-ꓡꓱ ꓐꓰ ꓟꓬꓽ ꓠꓬꓲ ꓜꓶꓽˍ ꓟ ꓪꓴꓸ ꓠꓬꓲ ꓠꓲ ꓥ ꓡꓳ꓿ ꓬꓲ-ꓟ-ꓪꓴ-ꓢꓶ ꓠꓲ-ꓗ-ꓑꓳ-ꓡꓲ-ꓢ ꓠꓬ 160 ꓢꓲ-ꓔ-ꓓꓲ-ꓬ ꓙꓳˍ ꓡꓳ꓿ ꓖꓳ ꓟ ꓪꓴꓸ ꓠꓬꓲ ꓠꓲ ꓕꓱ ꓕꓲ ꓘꓴꓸ ꓗꓪ ꓡꓴꓽ ꓘꓹ ꓡꓰ ꓐꓳ ꓔ ꓟ ꓡꓰ ꓐꓰ ꓟꓽ ꓥ ꓥ ꓟꓬꓽ ꓠꓬꓲ ꓶꓻ ꓪ ꓡꓰ ꓗꓷ ꓬꓰˍ ꓟ ꓪꓴꓸ ꓠꓬꓲ ꓠꓲ ꓮꓽ ꓘꓶꓸ ꓟꓽ ꓜꓳꓽ ꓢꓲꓽ ꓡꓲ ꓟꓽ ꓢꓷ꓾ ꓬꓲ ꓔꓶꓸ ꓗ ꓠꓽ ꓟꓽ ꓥ ꓡꓰ ꓟꓽ ꓢꓷ ꓐꓰ ꓕꓱ ꓡꓱ ꓐꓯˍ ꓡꓳ꓿ ꓙꓱ-ꓣꓴ-ꓢ-ꓡꓱ ꓗꓪ ꓐꓰ ꓢꓲ-ꓔ-ꓓꓲ-ꓬ 66 ꓕꓷꓹ ꓙꓳˍ ꓟ ꓔꓶꓸ ꓠꓬ ꓗꓲ-ꓬ-ꓮ-ꓠ-ꓪꓲ ꓐꓯˍ ꓟ ꓕꓲ ꓔꓶꓸ ꓥ ꓡꓳ꓿ ꓕꓱ ꓟ ꓠꓬ ꓙꓱ-ꓣꓴ-ꓢ-ꓡꓱ ꓗꓪ ꓐꓰ ꓙ-ꓩ ꓠꓬꓲꓽ ꓗꓴꓸ ꓚ ꓗꓪ ꓙꓰˍ ꓟ ꓚ ꓚꓱꓹ ꓠꓯꓸꓼ ꓗꓪ ꓙꓳˍ ꓟ ꓞꓳ ꓘꓹ ꓕꓲ ꓘꓹ ꓥ ꓐꓷ꓿ ꓖꓳ ꓟ ꓡꓰ ꓐꓰ ꓕꓲ ꓡꓰ ꓗꓴ-ꓐꓯ ꓐꓯ ꓐꓯˍ ꓟ ꓞꓳ ꓘꓹ ꓥ ꓟꓲ ꓢꓲ-ꓔ-ꓓꓲ-ꓬ 63 ꓕꓷꓹ ꓶˍ ꓐꓷ꓿ ꓖꓳ ꓟ ꓠꓬ ꓣꓳ-ꓟ ꓗꓪ ꓐꓰ ꓡꓰ-ꓓ ꓐꓯˍ ꓟ ꓟꓵꓽ ꓗꓪ ꓙꓰˍ ꓟ ꓚ ꓚꓱꓹ ꓥ ꓐꓷ꓿ ꓖꓳ ꓟ ꓡꓰ ꓐꓰ ꓕꓲ ꓡꓰ ꓮꓯ-ꓪꓴꓸ ꓣꓳ-ꓐꓲ-ꓢꓴ ꓡꓰ ꓐꓳ ꓔ ꓟ ꓠꓯꓸꓼ ꓗꓪ ꓠꓬ ꓬꓲ-ꓟ-ꓪꓴ-ꓢꓶ ꓞꓳ ꓘꓹ ꓠꓬ ꓮ-ꓣ-ꓐꓲ ꓥꓪꓽ ꓗꓪ ꓙꓳ ꓠꓲ ꓲ-ꓪꓴ-ꓢꓶ ꓥ ꓟ ꓪꓴꓸ ꓠꓬꓲ ꓠꓲ ꓑ-ꓡ-ꓢ-ꓔꓯ ꓮ-ꓣ-ꓐ ꓞꓳ ꓤ ꓐꓴ ꓔꓬ ꓟ ꓞꓳ ꓘꓹ ꓥ ꓟ ꓲ-ꓪꓴ-ꓢꓶ ꓞꓳ ꓘꓹ ꓥ ꓡꓰ ꓟꓽ ꓢꓷ ꓐꓰ ꓕꓱ ꓡꓱ ꓐꓯˍ ꓡꓳ꓿ ꓕꓱ ꓕꓲ ꓘꓳꓸ ꓗꓪ ꓠꓬ ꓡ-ꓕꓴ ꓟꓳ-ꓠ-ꓢꓲ ꓐꓯˍ ꓟ ꓗꓶꓸ ꓕꓲ ꓕꓲ ꓞꓲꓼ ꓗꓪ ꓔꓲ ꓒ ꓐꓴ ꓔꓬ ꓔꓶꓸ ꓕꓲ ꓔꓶꓸ ꓥ ꓟ ꓖꓳ ꓕꓲ ꓘꓳꓸ ꓗꓪ ꓥ ꓐꓷ꓿ ꓬꓲ-ꓟ-ꓪꓴ-ꓢꓶ ꓠꓲ-ꓗ-ꓑꓳ-ꓡꓲ-ꓢꓲ ꓠꓬ ꓗ-ꓕꓳ-ꓡꓲ ꓘꓳ ꓢꓴ ꓪꓽ ꓘꓴ ꓦꓲ ꓥ ꓟ ꓔꓲ-ꓔꓴ-ꓡ-ꓢꓲ ꓐꓯˍ ꓟ ꓕꓲ ꓔꓶꓸ ꓥ ꓐꓷ꓿ ꓖꓳ ꓟ ꓑꓶꓸ ꓓꓴ ꓠꓲ ꓬꓲ-ꓟ-ꓪꓴ-ꓢꓶ ꓠꓬ ꓮ-ꓣ-ꓟ ꓥꓳꓽ ꓗꓪ ꓐꓰ ꓲ-ꓪꓴ-ꓢꓶ ꓐꓯˍ ꓟ ꓞꓳ ꓘꓹ ꓟꓽ ꓥ ꓠꓬ ꓬꓲ-ꓟ-ꓪꓴ-ꓢꓶ ꓠꓲ-ꓗꓳ-ꓑꓳ-ꓡꓲ-ꓢꓲ ꓐꓯˍ ꓟ ꓕꓱ ꓕꓲ ꓘꓹ ꓠꓬꓲꓽ ꓘꓹ ꓠꓯꓸꓼ ꓗꓪ ꓟ ꓕꓲ ꓘꓹ ꓥ ꓐꓷˍ ꓥꓳ ꓐꓰ ꓕꓱ ꓡꓱ ꓢꓴˍ ꓡꓳ꓿ ꓟꓬꓽ ꓠꓬꓲ ꓐꓶꓸ ꓠꓬꓲ ꓠꓬ ꓬꓲ-ꓟ-ꓪꓴ-ꓢꓶ ꓠꓲ-ꓗꓳ-ꓑꓳ-ꓡꓲ-ꓢꓲ ꓘꓹ ꓥ ꓓꓴ ꓥꓳ ꓐꓰ ꓕꓱ ꓡꓱ ꓮꓽ ꓙꓵ ꓢꓴ ꓠꓬ ꓕꓱ ꓡꓱ ꓢꓳꓼ ꓔꓬ ꓟ ꓥ ꓡꓳ꓿ ꓚ ꓟꓲꓽ ꓔꓯ ꓕꓱ ꓗꓪ ꓠꓽ ꓢꓲ ꓓꓴ ꓥꓳ꓿